ꓮ ꓪꓰ ꓲ ꓡꓲ ꓢꓴ ꓢ ꓪꓰ ꓢꓲ ꓔꓯ ꓘꓳ ꓣꓴ ꓠꓹ ꓠꓹ ꓫꓬꓼ ꓖꓶ ꓔꓬ ꓢꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲꓽ ꓫꓬ ꓕꓳ ꓥ ꓟ ꓡꓳꓽ ꓘꓹ ꓕꓳ 11 ꓕꓱ 47 ꓝꓲꓸ ꓗꓪ ꓐꓰ 54 ꓝꓲꓸ ꓗꓪ ꓟ ꓢꓲꓽ ꓫꓬ ꓕꓳ ꓗꓪ ꓐꓰ ꓦ ꓫꓬ ꓪꓽ ꓣꓳ ꓓꓴ ꓬꓰ ꓡꓯ꓿ ꓠꓬꓲꓸ ꓠꓬꓲ ꓟ ꓢꓲꓽ ꓫꓬ ꓕꓳ ꓗꓪ ꓢꓲ ꓒꓽ ꓬꓰ-ꓢꓴ ꓡꓰ ꓣꓳ ꓔꓯ ꓗꓶꓸ ꓪꓽ ꓠꓬꓲˍ ꓟ ꓠꓲꓹ ꓟ꓾ ꓟꓽ ꓧ ꓟ ꓠꓲꓹ ꓟ꓾ ꓢꓴ ꓔꓯ ꓡꓰ ꓐꓯ ꓟꓴ ꓞꓷꓹ ꓟ ꓠꓲꓹ ꓟ ꓟꓽ ꓙꓳ ꓠꓹ ꓟ꓿ ꓒ-ꓡꓲ-ꓢꓷ ꓐꓴ ꓡꓰ ꓐꓰ꓾ ꓛꓴꓽ ꓗꓷ ꓟꓸ ꓒ ꓡꓰ ꓐꓰ꓾ ꓢꓷꓸ ꓠꓲꓹ ꓜꓳ ꓒ ꓢ-ꓓꓴ-ꓗꓷ ꓐꓴ ꓡꓰ ꓐꓰ ꓟꓽ ꓬꓰ ꓠꓹ ꓟ ꓣꓳ ꓔꓯ ꓐꓯ ꓟꓴ ꓖꓶ ꓡ ꓔꓬ ꓡꓳ꓿ ꓮꓽ ꓫꓵ ꓑꓶꓸ ꓓꓴ ꓠꓬꓲ ꓥ ꓡ ꓐꓯ ꓠꓬ ꓒ-ꓡꓲ-ꓢꓷ ꓐꓴ ꓢ-ꓓꓴ-ꓗꓷ ꓐꓴ ꓛꓴꓽ ꓗꓷ ꓟꓸ ꓒ ꓐꓴ ꓠꓬ ꓬꓲ ꓪꓽ ꓠꓽ ꓪꓴ-ꓢ ꓐꓯ ꓘꓶ ꓔꓯ ꓞꓳ ꓫꓱꓽˍ ꓡꓳ ꓐꓰ ꓐꓯ ꓢꓲ ꓠꓬꓲ ꓝꓲꓸ ꓛꓬ ꓗꓪ ꓠꓬ ꓟꓽ ꓞꓳ ꓫꓱꓽ ꓟ ꓥ ꓡꓳ꓿ ꓠꓱꓸ ꓐꓯꓼ ꓢꓴ ꓔꓯ ꓠꓬ ꓙꓴꓽ ꓗ ꓔꓯ ꓞꓳ ꓫꓱꓽ ꓠꓹ ꓟ ꓙꓴꓽ ꓗ ꓟꓽ ꓞꓳ ꓫꓱꓽ ꓠꓬ ꓐꓯ ꓟꓴ ꓞꓷꓹ ꓟ ꓬꓰˍ ꓟ ꓕꓲ ꓫꓵꓽ ꓠꓲꓹ ꓟ ꓙꓳˍ ꓡꓳ꓿ ꓬꓲ ꓪꓽ ꓝꓲꓸ ꓛꓬ ꓠꓬ ꓮꓸ ꓫꓵ ꓟꓲ ꓟꓲ ꓬꓰ ꓕꓱ ꓟ ꓡꓰ ꓟꓽ ꓞꓲ ꓟꓴꓽ ꓗꓪ ꓗꓴꓷꓼ ꓗꓪ ꓓꓵꓽ ꓡꓰ ꓪˍ ꓟ ꓢꓳꓼ ꓥ ꓟꓲ ꓬꓲ ꓪꓽ ꓢꓷꓸ ꓡꓳ꓿ ꓢꓷꓸ ꓠꓲꓹ ꓔꓯ ꓢꓷꓸ ꓡꓳ꓿ ꓟꓴꓽ ꓗꓪ ꓗꓴꓷꓼ ꓗꓪ ꓮ ꓡꓲ ꓓꓵꓽ ꓬꓰ ꓪ ꓐꓯˍ ꓟ ꓟꓲ ꓒ-ꓡꓲ-ꓢꓷ ꓐꓴ ꓢ-ꓓꓴ-ꓗꓷ ꓐꓴ ꓕꓶ ꓢꓷꓸ ꓠꓲꓹ ꓜꓳ ꓒ ꓕꓶ ꓢꓷꓸ ꓡꓳ꓿ ꓖꓳ ꓡꓱ ꓐꓯ ꓥ ꓟꓲ ꓟꓴꓽ ꓗꓪ ꓗꓴꓷꓼ ꓗꓪ ꓬꓲ ꓪꓽ ꓐꓴ ꓞꓲ ꓛꓬ ꓟꓲ ꓓꓵꓽ ꓬꓰ ꓠꓲꓹ ꓫꓵ ꓟ ꓡꓰ ꓟꓽ ꓞꓲ ꓠꓱꓸ ꓐꓯꓼ ꓢꓴ ꓓꓵꓽ ꓬꓰ ꓠꓲꓹ ꓫꓵ ꓢꓴ ꓔꓯ ꓥ ꓟꓲ ꓬꓲ ꓪꓽ ꓗꓽ ꓔ ꓡꓳ꓿ ꓟꓽ ꓓꓵꓽ ꓬꓰ ꓡꓰ ꓠꓹ ꓟ ꓬꓲ ꓪꓽ ꓢꓯꓼ ꓕꓵꓼˍ ꓡꓳ ꓐꓰ ꓠꓬꓲꓸ ꓠꓬꓲ ꓟ ꓢꓲꓽ ꓫꓬ ꓕꓳ ꓗꓪ ꓣꓳ ꓔꓯ ꓐꓯ ꓟꓴ ꓖꓶ ꓡ ꓔꓬ ꓡꓳ꓿ ꓕꓱ ꓟ ꓠꓽ ꓮꓸ ꓓꓲ ꓟꓽ ꓧ ꓟ ꓥ ꓡꓳ꓿ ꓟꓴꓽ ꓗꓪ ꓗꓴꓷꓼ ꓗꓪ ꓟꓽ ꓓꓵꓽ ꓡꓰ ꓠꓹ ꓟ ꓚ ꓖꓴ ꓛꓬꓻ ꓡꓰ ꓠꓹ ꓟ ꓐꓯ ꓗꓷ ꓢꓴ ꓐꓯ ꓒꓬꓹ ꓢꓴ ꓟꓸ ꓒꓬꓹ ꓢꓴ ꓒ-ꓡꓲ-ꓢꓷ ꓐꓴ ꓡꓰ ꓐꓰ ꓟꓽ ꓬꓰ ꓠꓹ ꓟ ꓣꓳ ꓔꓯ ꓐꓯ ꓟꓴ ꓖꓶ ꓡ ꓔꓬ ꓡꓳ꓿ ꓠꓬꓲꓸ ꓠꓬꓲ ꓟ ꓬꓲꓼ ꓤ ꓠꓬꓲ ꓤ ꓐꓴ ꓠꓬꓲꓸ ꓠꓬꓲ ꓟ ꓣꓳ ꓤꓶꓻ ꓠꓯꓸ ꓗꓪ ꓥ ꓟꓲ ꓣꓳ ꓔꓯ ꓧꓹ ꓟ ꓚ ꓖꓴ ꓗꓪ ꓣꓳ ꓔꓯ ꓟꓸ ꓶ ꓑꓱꓺ ꓖꓶ ꓡ ꓔꓯ ꓣꓳ ꓜꓴꓽ ꓜꓴꓸ ꓐꓰ ꓬꓲ ꓜꓶ ꓐꓰ ꓘꓳ ꓣꓴ ꓗꓷ ꓡ꓿ ꓕꓱ ꓡꓱ ꓟꓽ ꓥ ꓠꓬ ꓣꓳ ꓝꓲꓸ ꓛꓬ ꓥ ꓟꓲ ꓒ-ꓡꓲ-ꓢꓷ ꓐꓴ ꓡꓰ ꓐꓰ ꓠꓱꓸ ꓐꓯꓼ ꓢꓴ ꓣꓳ ꓞꓳ ꓒꓯꓹ ꓠꓶ ꓞꓳ ꓕꓲ ꓣꓳ ꓣꓳ ꓧꓹ ꓟ ꓟꓬꓱꓽ ꓣꓳ ꓕꓲ ꓫꓵꓹ ꓓꓻ ꓟ ꓟꓬꓱꓽ ꓬꓰ ꓔꓬ ꓔꓯ ꓣꓳ ꓠꓲꓹ ꓦꓯꓸ ꓟꓬ ꓦꓯꓸ ꓢꓲ ꓠꓬꓲ ꓬꓲ ꓪꓽ ꓬꓰ ꓟ ꓔꓯ ꓟꓬ ꓔꓳ ꓢꓲ ꓠꓬꓲ ꓟꓽ ꓧ ꓟ ꓕꓲ ꓙꓲꓽ ꓙꓲꓽ ꓬꓰ ꓗꓷ ꓡ꓿ ꓟꓽ ꓧ ꓟ ꓕꓲ ꓙꓲꓽ ꓙꓲꓽ ꓐꓯ ꓗꓷ ꓡ ꓐꓰ ꓣꓳ ꓓꓵꓽ ꓙꓽ ꓠꓬꓲ ꓡꓯ꓿ ꓠꓬꓲ ꓠꓬꓲ ꓟ ꓬꓲꓼ ꓤ ꓠꓬꓲ ꓤ ꓐꓴ ꓔꓲ ꓒ ꓪ ꓔꓲ ꓩ-ꓣ-ꓢꓲ ꓥ ꓟꓲ ꓕꓱ ꓡꓱ ꓐꓯ ꓔ ꓡꓳ꓿ ꓒ-ꓡꓲ-ꓢꓷ ꓐꓴ ꓢ-ꓓꓴ-ꓗꓷ ꓐꓴ ꓡꓰ ꓐꓰ ꓠꓲꓹ ꓟ ꓟꓽ ꓧ ꓟ ꓞꓳ ꓗꓷ ꓟ ꓠꓲꓹ ꓟ ꓜꓳ ꓢꓴ ꓐꓯ ꓟ ꓠꓽ ꓮꓸ ꓓꓲ ꓜꓲꓽ ꓓꓴ ꓥ ꓡꓳ꓿ ꓜꓳ ꓓꓴ ꓥ ꓡꓳ꓿ ꓕꓱ ꓟ ꓠꓽ ꓮ ꓡꓲ ꓗꓪ ꓞꓳ ꓡ ꓡ ꓐꓯ ꓠꓬ ꓠꓲꓽ ꓢ-ꓓꓯ ꓗꓪ ꓐꓰ ꓦꓵꓻ ꓓꓳ ꓡ ꓟ ꓠꓲꓹ ꓟ ꓥ ꓡꓳ ꓐꓰ ꓔꓲ ꓒ ꓪ ꓔꓲ ꓩ-ꓣ-ꓢꓲ ꓡꓰ ꓣꓳ ꓔꓯ ꓟꓲ ꓐꓯ ꓟꓴ ꓖꓶ ꓡ ꓔꓬ ꓡꓳ꓿ ꓕꓱ ꓟ ꓑꓶꓸ ꓓꓴ ꓠꓬꓲ ꓟꓴꓽ ꓗꓪ ꓗꓴꓷꓼ ꓗꓪ ꓮꓽ ꓟ ꓥ ꓟꓲ ꓓꓵꓽ ꓡꓰ ꓪ ꓠꓹ ꓟ ꓣꓳ ꓕꓲ ꓣꓳ ꓞꓳ ꓕꓲ ꓣꓳ ꓠꓲꓹ ꓧꓳ ꓫꓵꓽ ꓧꓳ ꓡꓯꓽ ꓘꓳ ꓢꓲ ꓠꓬꓲ ꓬꓲꓻ ꓙ ꓔꓳꓹ ꓙ ꓡꓯꓽ ꓘꓳ ꓠꓹ ꓟ ꓣꓳ ꓔꓯ ꓢꓲ ꓒꓽ ꓬꓰ-ꓢꓴ ꓡꓰ ꓐꓯ ꓟꓴ ꓖꓶ ꓡ ꓔꓬ ꓡꓳ꓿ ꓕꓱ ꓡꓱ ꓟꓽ ꓥ ꓐꓰ ꓒ-ꓡꓲ-ꓢꓲ ꓪꓴꓽ ꓡꓰ ꓐꓰ ꓣꓳ ꓚꓲ ꓛꓬ ꓥ ꓟꓲ ꓧꓹ ꓟ ꓟꓲ ꓬꓰ ꓠꓱꓸ ꓐꓯ ꓢꓴ ꓔꓯ ꓥ ꓟꓲ ꓧꓹ ꓟ ꓬꓰ ꓕꓯ ꓠꓲꓹ ꓟ ꓗꓪ ꓠꓲꓹ ꓦꓯꓸ ꓡꓳ꓿ ꓕꓱ ꓟ ꓡꓰ ꓟꓽ ꓞꓲ ꓧꓹ ꓟ ꓟꓴꓽ ꓗꓪ ꓗꓴꓷꓼ ꓗꓪ ꓙꓰ ꓔꓯ ꓥ ꓟꓲ ꓣꓳ ꓗꓽ ꓔ ꓛꓲ ꓔꓯ ꓕꓱ ꓡꓱ ꓬꓰ ꓕꓯ ꓠꓽ ꓕꓱ ꓟ ꓠꓽ ꓮꓸ ꓓꓲ ꓟꓽ ꓧꓹ ꓟ ꓢꓲ ꓒꓽ ꓬꓰ-ꓢꓴ ꓚꓲ ꓛꓬ ꓡꓰ ꓮꓸ ꓓꓲ ꓟꓽ ꓠꓲꓹ ꓠꓵ ꓟ ꓬꓲꓼ ꓘꓶꓽ ꓥ ꓡꓳ꓿ ꓬꓲꓼ ꓚꓱꓹ ꓥ ꓡꓳ꓿ ꓠꓬꓲ ꓠꓯꓸ ꓟ ꓬꓲꓼ ꓤ ꓠꓬꓲ ꓤ ꓐꓴ ꓕꓱ ꓟ ꓑꓶꓸ ꓓꓴ ꓠꓬꓲ ꓣꓳ ꓕꓲ ꓠꓬꓲ ꓡꓰ ꓕꓲ ꓠꓬꓲ ꓟ ꓦꓬꓼ ꓠꓬꓲ ꓟ ꓠꓯꓸ ꓗꓪ ꓥ ꓟꓲ ꓣꓳ ꓓꓵꓽ ꓤ ꓠꓬꓲ ꓡꓯ꓿ ꓣꓳ ꓚꓲ ꓛꓬ ꓞꓳ ꓚꓲ ꓛꓬ ꓥ ꓟꓲ ꓚꓲ ꓛꓬ ꓧꓪꓽ ꓗꓴꓸ ꓓꓵ ꓠꓲꓹ ꓫꓵˍ ꓟ ꓔꓯ ꓡꓰ ꓞꓳ ꓢꓲ ꓠꓬꓲ ꓢꓲ ꓒꓽ ꓬꓰ-ꓢꓴ ꓡꓰ ꓣꓳ ꓔꓯ ꓟꓴꓽ ꓗꓪ ꓗꓴꓷꓼ ꓗꓪ ꓓꓵꓽ ꓡꓰ ꓡꓯ ꓐꓰ ꓤ ꓗꓴ ꓟꓸ ꓖꓶ ꓔꓯ ꓥ ꓟꓲ ꓔꓯ ꓟꓳꓸ ꓖꓶ ꓔꓯ ꓥ ꓟꓲ ꓬꓲ ꓔꓯ ꓞꓳ ꓡꓯ ꓐꓰ ꓐꓯ ꓔꓯ ꓥ ꓟꓲ ꓣꓳ ꓧꓪꓽ ꓗꓴꓸ ꓓꓵ ꓠꓲꓹ ꓫꓵˍ ꓟ ꓔꓯ ꓡꓰ ꓗꓹ ꓞꓲ ꓜꓴ ꓡꓰ ꓧꓪ ꓢꓲ ꓠꓬꓲ ꓢꓲ ꓒꓽ ꓬꓰ-ꓢꓴ ꓗꓸ ꓠꓯꓸ ꓫꓵˍ ꓟ ꓟꓽ ꓖꓼ ꓥꓳ ꓐꓯ ꓕꓯ ꓠꓽ ꓣꓳ ꓥ ꓟꓲ ꓟꓴꓽ ꓗꓪ ꓗꓴꓷꓼ ꓗꓪ ꓓꓵꓽ ꓡꓰ ꓠꓲꓹ ꓫꓵ ꓟ ꓒ-ꓡꓲ-ꓢꓲ ꓪꓴꓽ ꓡꓰ ꓐꓰ ꓗꓹ ꓟ ꓠꓲꓹ ꓟ ꓥ ꓡꓳ꓿ ꓕꓱ ꓟ ꓡꓰ ꓟꓽ ꓞꓲ ꓪꓴꓽ ꓗꓴ ꓜꓳꓽ ꓬꓲ ꓗꓪ ꓙꓰ ꓥ ꓟꓲ ꓪꓽ ꓘꓴ ꓕꓯ ꓥ ꓟꓲ ꓧꓹ ꓟ ꓕꓲ ꓙꓲ ꓬꓰ ꓕꓯ ꓥ ꓟꓲ ꓢꓴ ꓔꓯ ꓬꓲꓻ ꓙ ꓕꓯ ꓥ ꓟꓲ ꓞꓳ ꓒꓯꓹ ꓞꓳ ꓤ ꓐꓴ ꓔꓯ ꓥ ꓟꓲ ꓘꓴ ꓢꓲ ꓠꓬꓲ ꓧꓹ ꓟ ꓟꓬꓱꓽ ꓬꓰ ꓡꓯ꓿ ꓣꓳ ꓚꓲ ꓛꓬ ꓥ ꓟꓲ ꓣꓳ ꓪꓴꓸ ꓔꓴ ꓡꓯ꓿ ꓣꓳ ꓦꓲ ꓘꓴ ꓢꓴ ꓥ ꓟꓲ ꓣꓳ ꓘꓴ ꓢꓲ ꓠꓬꓲ ꓬꓰ ꓡꓯ꓿ ꓕꓱ ꓟ ꓡꓰ ꓟꓽ ꓞꓲ ꓞꓳ ꓒꓯꓹ ꓐꓴ ꓚꓳ ꓡꓳ ꓚꓳ ꓫꓵ ꓪ ꓚ ꓢꓴ ꓔꓯ ꓥ ꓟꓲ ꓣꓳ ꓐꓯ ꓟꓴ ꓖꓶ ꓠꓹ ꓟ ꓣꓳ ꓔꓯ ꓶꓻ ꓙꓳˍ ꓡꓳ꓿ ꓠꓬꓲ ꓠꓯꓸ ꓟ ꓬꓲꓼ ꓤ ꓠꓬꓲ ꓤ ꓐꓴ ꓕꓲ ꓟꓬ ꓫꓵ ꓧꓹ ꓟ ꓟꓴꓽ ꓗꓪ ꓗꓴꓷꓼ ꓗꓪ ꓕꓲ ꓡꓰ ꓟ ꓚ ꓖꓴ ꓗꓪ ꓣꓳ ꓟꓸ ꓖꓶ ꓑꓱꓺ ꓖꓶ ꓠꓹ ꓟ ꓣꓳ ꓔꓯ ꓤꓶꓻ ꓙꓳˍ ꓟ ꓕꓲ ꓡꓰ ꓐꓰ ꓟꓴꓽ ꓗꓪ ꓗꓴꓷꓼ ꓗꓪ ꓙꓰ ꓔꓬ ꓢꓴ ꓧꓹ ꓟ ꓬꓰ ꓔꓬ ꓢꓴ ꓔꓯ ꓥ ꓟꓲ ꓣꓳ ꓕꓯ ꓐꓯ ꓞꓷ ꓣꓳ ꓕꓯ ꓠꓲꓹ ꓦꓯ ꓕꓯ ꓟꓬ ꓦꓯ ꓠꓹ ꓟ ꓣꓳ ꓠꓲꓹ ꓟ ꓠꓯꓸ ꓗꓪ ꓢꓲ ꓒꓽ ꓬꓰ-ꓢꓴ ꓐꓯ ꓘꓶ ꓔꓯ ꓣꓳ ꓗꓷ ꓡꓯ ꓐꓰ ꓐꓯ ꓟꓴ ꓖꓶ ꓡꓲ ꓫꓵˍ ꓡꓳ꓿